ꓠꓲꓹ ꓠꓯꓸ ꓟ ꓬꓲꓼ ꓤ ꓠꓬꓲ ꓤ ꓐꓴꓳ꓾ ꓣꓳ ꓕꓲ ꓣꓳ ꓞꓳ ꓕꓲ ꓣꓳ ꓟꓳꓻ ꓡꓯꓽ ꓘꓳˍ ꓕꓯ ꓥ ꓠꓬ ꓣꓳ ꓟꓸ ꓒ ꓟꓸ ꓟ ꓔꓲ ꓒ ꓔꓲ ꓟ ꓐꓴ ꓔꓯ ꓟꓳꓻ ꓡꓯꓽ ꓘꓳˍ ꓕꓯ ꓥꓪ ꓠꓴꓽ ꓐꓱ ꓶ ꓪꓽ ꓗꓴ ꓙ ꓖꓶ ꓡ ꓥꓰ꓾ ꓥꓪ ꓐꓱ ꓶ ꓪꓽ ꓗꓴ ꓙ ꓖꓶ ꓡ ꓥꓰ ꓕꓱ ꓡꓱ ꓐꓰ ꓓꓰꓽ ꓗꓪ ꓡꓳ꓿ ꓥ ꓡꓳ꓿ ꓣꓳ ꓐꓱ ꓶ ꓠꓱꓸ ꓐꓯꓼ ꓢꓴ ꓪꓽ ꓗꓴ ꓙ ꓖꓶˍ ꓕꓯ ꓜꓲ ꓖꓴ ꓙꓳˍ ꓡ꓾ ꓧꓸˍ ꓡ꓾ ꓚꓵ ꓚꓵ ꓪꓴ-ꓢ ꓣꓱꓽ ꓛꓰ ꓖꓶˍ ꓡ ꓕꓱ ꓟ ꓓꓵꓽ ꓙꓽ ꓠꓬꓲ ꓓꓴ ꓥ ꓡꓳ꓿ ꓢꓸ ꓠꓯꓹ ꓣꓳ ꓠꓴ ꓠꓻ ꓪ ꓟ 2 ꓔꓳ ꓙꓰ ꓕꓳ 17 ꓕꓱ 8 ꓝꓲꓸ ꓗꓪ ꓐꓰ 13 ꓝꓲꓸ ꓗꓪ ꓬꓳ-ꓫꓴ ꓐꓰ ꓬꓲ-ꓢꓷ-ꓣꓰ ꓕꓲ ꓧꓳꓽ ꓡꓱꓸ ꓟ ꓮ-ꓟ-ꓡꓲ ꓟꓯꓼ ꓜꓴ ꓔꓯ ꓓꓶꓽ ꓙꓰˍ ꓡꓳ꓿ ꓟꓳꓸ-ꓫꓲ ꓠꓬ ꓬꓲ ꓪꓽ ꓐꓴ ꓗꓸ ꓠꓯꓸ ꓢꓲ ꓗꓪ ꓔꓬ ꓢꓲ ꓪꓽ ꓙꓲꓽ ꓓꓯꓽ ꓫꓬ ꓓꓯ ꓢꓲ ꓠꓬꓲ ꓡꓯꓼ ꓒꓯꓹ ꓛꓱ ꓢꓲ ꓪꓽ ꓘꓴ ꓙ ꓖꓶˍ ꓡꓳ꓿ ꓟꓳꓸ-ꓫꓲ ꓪꓽ ꓘꓴ ꓙ ꓖꓶˍ ꓕꓲ ꓑꓹ ꓗꓪ ꓬꓳ-ꓫꓴ ꓐꓰ ꓬꓲ ꓟꓯꓼ ꓜꓴ ꓠꓬ ꓮ-ꓟꓲ-ꓡꓲ ꓟꓯꓼ ꓜꓴ ꓔꓯ ꓓꓶꓽ ꓧꓪꓸ ꓡꓰˍ ꓡꓳ꓿ ꓖꓳ ꓡꓱ ꓥ ꓟꓲ ꓟꓳꓸ-ꓫꓲ ꓠꓬ ꓬꓲ ꓡꓯꓼ ꓒꓯꓹ ꓛꓱ ꓕꓴ ꓔ ꓟ ꓪꓴꓽ ꓧꓶ ꓡ ꓕꓯ ꓡꓯꓼ ꓒꓯꓹ ꓔꓯ ꓣꓴ ꓛꓲ ꓗꓸ ꓕꓯ ꓬꓳ-ꓫꓴ ꓐꓰ ꓬꓲ ꓟꓯꓼ ꓜꓴ ꓠꓬ ꓓꓶꓽ ꓟꓽ ꓧꓪꓸ ꓧꓪꓸ ꓙꓰ ꓬꓰˍ ꓡꓳ꓿ ꓕꓱ ꓟ ꓠꓬ ꓟꓳꓸ-ꓫꓲ ꓪꓽ ꓘꓴ ꓙ ꓖꓶˍ ꓟ ꓑꓶꓸ ꓓꓴ ꓬꓲ ꓪꓽ ꓠꓬ ꓓꓶꓽ ꓧꓪꓸ ꓡꓰˍ ꓟ ꓥ ꓡꓳ꓿ ꓟꓳꓸ-ꓫꓲ ꓡꓰ ꓬꓲ ꓪꓽ ꓐꓱ ꓶ ꓜꓲꓽ ꓟꓳꓽ ꓬꓰ ꓢꓲ ꓠꓬꓲ ꓪꓽ ꓘꓴ ꓙ ꓖꓶˍ ꓟ ꓑꓶꓸ ꓓꓴ ꓬꓲ ꓪꓽ ꓐꓴ ꓧꓪꓸ ꓡꓰˍ ꓟ ꓥ ꓡꓳ꓿ ꓞꓳ ꓤ ꓕꓲ ꓞꓳ ꓟ ꓬꓲ ꓗꓸ ꓠꓯꓸ ꓢꓲ ꓗꓪ ꓪꓽ ꓘꓴ ꓙ ꓖꓶ ꓢꓴ ꓙꓳ ꓢꓴ ꓐꓰ ꓪꓽ ꓘꓴ ꓙ ꓖꓶ ꓢꓴ ꓟꓽ ꓙꓳ ꓢꓴ ꓠꓬꓲꓽ ꓪꓽ ꓕꓱ ꓡꓱ ꓐꓰ ꓡꓳꓸ ꓠꓬꓲˍ ꓕꓯ ꓠꓬ ꓪꓽ ꓘꓴ ꓙ ꓖꓶˍ ꓟ ꓗꓸ ꓠꓯꓸ ꓢꓲ ꓗꓪ ꓚꓵ ꓚꓵ ꓪꓽ ꓘꓴ ꓙ ꓖꓶ ꓔꓬ ꓟ ꓙꓳ ꓢꓴ ꓡꓽ ꓞꓳ ꓖꓳ ꓕꓲ ꓣꓳ ꓠꓬ ꓗꓹ ꓞꓲꓼˍ ꓡꓳ꓿ ꓮꓸ ꓫꓵ ꓬꓰˍ ꓥ ꓟꓲ ꓧꓪꓸ ꓡꓰˍ ꓡꓳ꓿ ꓮ ꓡꓲ ꓬꓰ ꓗꓷ ꓥ ꓟꓲ ꓬꓲ ꓠꓬ ꓪꓴ-ꓢ ꓣꓱꓽ ꓛꓰ ꓟꓶˍ ꓡꓳ ꓐꓯˍ ꓟ ꓢꓲꓽ ꓫꓬ ꓕꓳ ꓗꓪ ꓐꓰ ꓞꓳ ꓔꓯ ꓟꓳꓸ ꓖꓶ ꓠ ꓔꓬ ꓟ ꓥ ꓡꓳ꓿ ꓖꓳ ꓡꓱ ꓠꓬꓲ ꓪꓽ ꓘꓴ ꓠꓴ ꓦꓲ ꓗꓪ ꓠꓴ ꓦꓲ ꓢꓲ ꓒꓽ ꓐꓱ ꓶ ꓪꓽ ꓘꓴ꓾ ꓠꓴ ꓦꓲ ꓢꓲ ꓟ ꓐꓱ ꓶ ꓪꓽ ꓘꓴ꓾ ꓚꓲ ꓛꓬ ꓤ ꓠꓱ ꓚꓲ ꓛꓬ ꓤ ꓫꓱꓸ ꓤ ꓠꓱ ꓐꓱ ꓶ ꓪꓽ ꓘꓴ꓾ ꓪꓽ ꓘꓴˍ ꓟ ꓠꓬ ꓚꓵ ꓚꓵ ꓓꓵꓽ ꓙꓽ ꓟꓶ ꓓꓴ ꓓꓳ ꓡ ꓓꓴ ꓥ ꓡꓳ꓿ ꓪꓽ ꓘꓴˍ ꓐꓯˍ ꓟ ꓠꓬ ꓪꓴ-ꓢ ꓐꓰ ꓙꓽ ꓡꓯꓽ ꓘꓳˍ ꓟ꓾ ꓪꓴ-ꓢ ꓔꓯ ꓓꓰꓽˍ ꓟ꓾ ꓪꓴ-ꓢ ꓔꓯ ꓪꓴꓸ ꓓꓵ ꓕꓯˍ ꓟ ꓥ ꓟ ꓑꓶꓸ ꓓꓴ ꓬꓲ ꓮꓽ ꓘꓶꓸ ꓠꓲꓹ ꓠꓵˍ ꓟ ꓗ ꓫꓵꓽ ꓕꓲ ꓫꓵꓽ ꓥ ꓡꓳ꓿ ꓖꓳ ꓡꓱ ꓠꓬꓲ ꓶꓼ ꓓꓳ ꓫꓱꓹ ꓓꓳ ꓕꓳ ꓶ ꓥ ꓟ ꓡꓴꓽ ꓘꓹ ꓕꓳ ꓶ 18 ꓕꓱ 1 ꓝꓲꓸ ꓗꓪ ꓐꓰ 8 ꓝꓲꓸ ꓗꓪ ꓥ ꓟꓲ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓠꓴ ꓪꓽ ꓪꓽ ꓘꓴˍ ꓠꓬ ꓮ ꓡꓲ ꓐꓰ ꓘꓴ ꓠꓹ ꓡ ꓐꓯˍ ꓟ ꓐꓯ ꓟꓴ ꓖꓶˍ ꓟ ꓥ ꓡꓳ꓿ ꓠꓴ ꓪꓽ ꓐꓴ ꓪꓽ ꓘꓴˍ ꓕꓯ ꓠꓲꓹ ꓟ ꓟꓽ ꓙꓲ ꓙ ꓡꓰ ꓐꓰ ꓪꓽ ꓘꓴ ꓠꓹ ꓟ ꓬꓲ ꓡꓰ ꓐꓯ ꓟꓴ ꓖꓶˍ ꓡꓳ꓿ ꓐꓯ ꓟꓴ ꓫꓸ ꓒ ꓕꓲ ꓣꓳ ꓙꓳˍ ꓟ ꓠꓬ ꓪꓴ-ꓢ ꓔꓯˍ ꓟꓲ ꓟꓽ ꓙꓳ꓾ ꓞꓳ ꓤ ꓔꓯˍ ꓟꓲ ꓟꓽ ꓙꓳ꓿ ꓖꓳ ꓡꓱ ꓥ ꓟꓲ ꓟꓲꓽ ꓛꓲ ꓟ ꓕꓲ ꓣꓳ ꓬꓲ ꓔꓯ ꓗꓪ ꓡ ꓢꓲ ꓬꓲ ꓐꓱ ꓶ ꓞꓳ ꓙꓳ ꓢꓴ ꓔꓯ ꓪꓽ ꓞꓳ ꓙꓳ ꓖꓶ ꓠꓹ ꓟ ꓓꓰꓽ ꓡ ꓡꓳ꓿ ꓮꓸ ꓫꓵ ꓔꓯˍ ꓟꓲ ꓟꓽ ꓙꓳ ꓥ ꓟꓲ ꓟꓲꓽ ꓛꓲ ꓟ ꓖꓳ ꓟ ꓕꓲ ꓠꓬꓲ ꓕꓲ ꓠꓬꓲ ꓓꓰꓽ ꓡ ꓟ ꓑꓶꓸ ꓓꓴ ꓬꓲ ꓠꓬ ꓟꓲꓽ ꓛꓲ ꓟ ꓐꓱ ꓶ ꓐꓯ ꓟꓴ ꓫꓬꓹ ꓖꓶˍ ꓟ ꓟꓸ ꓟꓲ ꓥ ꓡꓳ꓿ ꓣꓳ ꓓꓰꓽˍ ꓟ ꓟꓽ ꓟꓶ ꓕ ꓑꓳꓸ ꓣꓳ ꓠꓬ ꓶꓼ ꓓꓰꓽ ꓠ ꓗꓹ ꓡꓳ꓿ ꓠꓲꓹ ꓟ ꓟꓽ ꓙ ꓡꓰ ꓓꓰꓽ ꓠ ꓗꓹ ꓡꓳ꓿ ꓪꓴ-ꓢ ꓠꓬ ꓣꓳ ꓓꓰꓽˍ ꓕꓯ ꓟꓽ ꓖꓶ ꓕꓲ ꓫꓵꓽ ꓡꓰ ꓟꓽ ꓙꓳ꓿ ꓐꓹ ꓐ ꓪꓴ-ꓢ ꓠꓬ ꓬꓲ ꓤ ꓔꓲꓸ ꓖꓶ ꓗꓸ ꓗꓪ ꓞꓲ ꓟꓲ ꓠꓯ ꓞꓳ ꓤ ꓔꓯ ꓠꓲꓹ ꓠꓵˍ ꓟ ꓑꓶꓸ ꓓꓴ ꓬꓲ ꓖꓶ ꓟꓽ ꓐ ꓡ ꓫꓵꓽ ꓕꓲ ꓫꓵꓽ ꓠꓬꓲ ꓟꓽ ꓙꓳ꓿ ꓣꓳ ꓠꓬ ꓙꓵꓻ ꓠꓲꓹ ꓗꓪ ꓐꓰ ꓟꓽ ꓠꓽ ꓠ ꓪꓽ ꓘꓴ ꓠꓹ ꓟ ꓮ ꓡꓳ꓿ ꓙꓵꓻ ꓠꓲꓹ ꓗꓪ ꓐꓰ ꓪꓽ ꓘꓴ ꓠꓹ ꓟ ꓡꓰ ꓬꓳ ꓚꓰꓼ ꓓꓰ ꓡꓰ ꓟ ꓥ ꓡꓳ꓿ ꓟꓽ ꓠꓽ ꓠ ꓟꓽ ꓦ ꓦ ꓪꓽ ꓘꓴ ꓠꓹ ꓟ ꓡꓰ ꓬꓳ ꓚꓰꓼ ꓓꓰ ꓡꓰ ꓟ ꓥ ꓡꓳ꓿ ꓖꓳ ꓡꓱ ꓠꓬꓲ ꓠꓬꓲꓸ ꓠꓬꓲ ꓘꓴ ꓓꓵꓽ ꓛꓳ ꓓꓴ ꓕꓳ ꓶ ꓗꓪ ꓢꓲ ꓒꓽ ꓬꓰ-ꓢꓴ ꓠꓬ ꓟꓲꓽ ꓛꓵꓽ ꓟ ꓔꓯ ꓫꓴꓸ ꓖꓶˍ ꓟ ꓡꓰ ꓐꓰ ꓣꓳ ꓥ ꓟꓲ ꓣꓳ ꓓꓰꓽˍ ꓟ ꓣꓳ ꓠꓲꓹ ꓫꓵˍ ꓟ ꓣꓳ ꓥꓳ ꓡꓳꓸ ꓔ ꓟ ꓮꓽ ꓙꓵ ꓔꓯ ꓟꓽ ꓟꓶ ꓕ ꓑꓳꓸ ꓟꓽ ꓠꓽ ꓠ ꓓꓰꓽ ꓠꓹ ꓟ ꓬꓲ ꓡꓰ ꓣꓳ ꓔꓯ ꓬꓲꓼ ꓠꓬꓲꓸ ꓖꓶ ꓡ ꓔꓬ ꓟ ꓥ ꓡꓳ꓿ ꓖꓳ ꓡꓱ ꓠꓬꓲ ꓕꓽ ꓙꓳ ꓑꓶꓸ ꓑꓶꓸ ꓡꓰ ꓓꓰꓽ ꓓꓽ ꓪꓴꓸ ꓫꓵꓽ ꓓꓰꓽ ꓪꓴ-ꓢ ꓠꓬ ꓚꓲ ꓚꓱ ꓖꓶ ꓡ ꓥꓳ ꓐꓯˍ ꓟ ꓢꓲ ꓚ ꓕꓳ ꓶ ꓗꓪ ꓐꓰ ꓢꓲ ꓔꓯ ꓐꓯ ꓟꓴ ꓖꓶ ꓡ ꓟ ꓥ ꓡꓳ꓿ ꓖꓳ ꓡꓱ ꓠꓬꓲ ꓣꓳ ꓐꓱ ꓶ ꓪꓽ ꓘꓴ ꓙ ꓖꓶ ꓠꓹ ꓟ ꓠꓱꓸ ꓐꓯꓼ ꓢꓴ ꓔꓯ ꓓꓰꓽˍ ꓟ ꓡꓰ ꓐꓰ ꓣꓳ ꓥ ꓟꓲ ꓠꓱꓸ ꓐꓯꓼ ꓢꓴ ꓐꓱ ꓶ ꓪꓽ ꓘꓴ ꓙ ꓖꓶˍ ꓕꓯ ꓖꓶ ꓤ ꓫꓱꓹ ꓤ ꓮꓽ ꓟꓬꓹ ꓟꓶ ꓡꓳ ꓐꓯˍ ꓟ ꓮꓸ ꓟꓬꓱꓽ ꓗꓪ ꓐꓰ ꓣꓳ ꓔꓯ ꓟꓴ ꓖꓶ ꓡ ꓔꓬ ꓟ ꓥ ꓡꓳ꓿ ꓮꓽ ꓙꓵ ꓢꓴ ꓔꓯ ꓪꓴ-ꓢ ꓖꓶ ꓤ ꓫꓱꓹ ꓤ ꓖꓶ ꓡ ꓝꓲ꓿ ꓕꓲ ꓠꓬꓲ ꓕꓲ ꓠꓬꓲ ꓪꓽ ꓘꓴ ꓢꓲ ꓕꓲ ꓠꓬꓲ ꓕꓲ ꓠꓬꓲ ꓪꓽ ꓘꓴˍ ꓟ ꓗꓪ ꓐꓰ ꓘꓳ ꓗꓳꓹ ꓙꓰ ꓢꓲ ꓠꓬꓲ ꓕꓲ ꓠꓬꓲ ꓙꓳ ꓠꓬ ꓟꓴꓽ ꓗꓪ ꓗꓴꓷꓼ ꓗꓪ ꓞꓲ ꓒꓯꓹ ꓟ ꓤ ꓮꓸ ꓟꓬꓱꓽ ꓐꓴ ꓒꓴ ꓡ ꓝꓲ ꓡ ꓐꓰ ꓥꓪ ꓓꓰ ꓗꓬ ꓞꓳ ꓕ ꓡꓰ ꓐꓰ ꓬꓲꓼ ꓠꓬꓲꓸ ꓖꓶ ꓩꓴ ꓡ ꓥꓳ꓿ ꓮꓽ ꓙꓵ ꓢꓴ ꓔꓯ ꓢꓸ ꓟꓳ꓿